ꯑꯩꯈꯣꯏ ꯒꯥꯔꯤꯒꯤ ꯀꯩꯅꯣ ꯊꯥꯒꯠꯄꯗꯨ ꯑꯗꯨꯒꯤ ꯂꯧꯈ꯭ꯔꯕꯅꯦ꯫ ꯀꯩꯅꯣ? ꯄꯥꯈꯠꯀꯅꯨ꯫ ꯀꯩꯁꯨ ꯇꯧꯔꯔꯣꯏ꯫ ꯑꯗꯨ ꯑꯗꯨ ꯐꯖꯅ ꯍꯥꯏꯔꯗꯤ ꯐꯕ꯫ ꯍꯣꯏ, ꯌꯥꯎꯗꯕꯤꯗ, ꯑꯩꯗꯤ ꯌꯥꯎꯗꯕꯤꯗ ꯀꯃꯥꯏ ꯆꯪꯕ? ꯃꯣꯏꯅ ꯅꯪ ꯐꯣꯔꯦꯟꯅꯦ꯫ ꯅꯪ ꯑꯗꯨ ꯀꯅꯥꯅ ꯀꯧꯕ ꯅꯪꯕꯨ? ꯃꯣꯏꯅ ꯀꯧꯕꯅꯤ꯫ ꯀꯅꯥꯅ? ꯃꯣꯏꯗꯨ ꯀꯅꯥ? ꯁꯦꯔꯧꯒꯤ, ꯑꯩꯗꯤ ꯈꯪꯗꯦ, ꯃꯣꯏꯅ ꯁꯦꯔꯧ ꯆꯠꯁꯤ꯫ ꯍꯣꯏ, ꯑꯗꯨ ꯑꯁꯦꯡꯕ ꯍꯥꯏꯌꯣ꯫ ꯀꯃꯥꯏꯅ ꯅꯪ ꯁꯤꯗ BSF ꯈꯣꯏꯒꯤ ꯗ꯭ꯔꯥꯏꯚꯔ ꯌꯥꯎꯕ? ꯃꯈꯣꯏꯅ ꯀꯧꯕ꯭ꯔꯥ? ꯃꯈꯣꯏꯅ ꯀꯧꯕ ꯅꯠꯇꯦ, ꯑꯩꯈꯣꯏꯒꯤ ꯁꯤꯒꯤ ꯒꯥꯔꯤ ꯗ꯭ꯔꯥꯏꯚꯔꯗꯨ ꯊꯧꯕꯤꯌꯣꯅ ꯍꯥꯏꯕꯅꯤ꯫ ꯀꯅꯥꯅꯣ ꯅꯪ ꯀꯧꯕꯗꯣ? ꯅꯪꯅ ꯀꯧꯕ ꯃꯤꯗꯣ ꯀꯅꯥꯅꯣ? ꯀꯅꯥ ꯑꯣꯏꯕ? ꯑꯩꯅ ꯁꯣꯔꯣꯛꯀꯤꯗꯒꯤ, ꯑꯩ ꯀꯧꯕꯅꯦ ꯊꯧꯕꯥꯜꯗꯒꯤ꯫ ꯊꯧꯕꯥꯜꯗꯒꯤ? ꯊꯧꯕꯥꯜꯗꯒꯤ ꯀꯃꯥꯏꯅ ꯁꯨꯝ ꯂꯥꯞꯄꯗ ꯂꯥꯛꯄ? ꯁꯨꯅꯨ ꯁꯤꯐꯥꯏꯗ ꯂꯩꯕꯅꯤ꯫ ꯁꯨꯅꯨ ꯁꯤꯐꯥꯏꯗ ꯂꯥꯛꯄ? ꯁꯨꯅꯨ ꯑꯗꯨ ꯁꯤꯐꯥꯏꯗ ꯂꯥꯛꯄꯗꯣ ꯀꯃꯥꯏꯅ? ꯁꯨꯅꯨ ꯁꯤꯐꯥꯏ, ꯁꯨꯅꯨ ꯁꯤꯐꯥꯏ꯫ ꯃꯣꯏꯔꯥꯡ ꯁꯨꯅꯨꯒꯤ ꯁꯤꯒꯤ? ꯃꯣꯏꯔꯥꯡꯒꯤ ꯁꯨꯅꯨ ꯁꯤꯐꯥꯏ꯫ ꯃꯣꯏꯔꯥꯡꯒꯤ ꯁꯨꯅꯨ, ꯃꯣꯏꯔꯥꯡꯗꯒꯤ? ꯃꯣꯏꯔꯥꯡꯗꯒꯤ ꯁꯤꯗ ꯁꯨꯅꯨꯗ ꯀꯃꯥꯏ ꯆꯪꯕ ꯑꯗꯨꯗꯤ? ꯁꯦꯔꯧ ꯆꯠꯁꯤ ꯍꯥꯏꯕ꯫ ꯃꯈꯣꯏꯅ ꯁꯦꯔꯧ ꯆꯪꯁꯤ ꯍꯥꯏꯕ? ꯃꯤꯡꯅ ꯀꯩ? ꯑꯗꯨ ꯅꯪ ꯁꯤꯐꯥꯏꯗ ꯌꯥꯎꯕ꯭ꯔꯥ? ꯔꯥꯍꯨꯜꯗꯤ ꯈꯥꯟ꯫ ꯂꯩꯐꯝ CIDꯅꯦ꯫ ꯅꯪ CIDꯔꯣ? ꯅꯠꯇꯦ, ꯑꯩ ꯅꯠꯇꯦ꯫ ꯅꯪ ꯄꯥꯈꯠꯀꯅꯨ, ꯄꯥꯈꯠꯀꯅꯨ, ꯀꯩꯁꯨ ꯇꯧꯔꯣꯏ꯫ ꯑꯔꯥꯝꯕꯥꯏ ꯇꯦꯡꯒꯣꯜꯗ ꯌꯥꯎꯕ꯭ꯔꯥ? ꯂꯤꯈꯨꯟꯗ ꯌꯥꯎꯕ꯭ꯔꯥ? ꯍꯥ? ꯑꯔꯥꯝꯕꯥꯏ ꯇꯦꯡꯒꯣꯜꯗ ꯌꯥꯎꯕ꯭ꯔꯥ? ꯑꯩ ꯑꯝꯇ ꯌꯥꯎꯗꯦ ꯑꯗꯨꯝꯕ꯫ ꯍꯥꯏꯔꯣ꯫ ꯑꯗꯨꯗꯤ ꯅꯪꯒꯤ ꯄꯔꯁꯇ IDꯒ ꯀꯔꯤꯝꯇ ꯌꯥꯎꯗ꯭ꯔꯒ ꯁꯤꯗ ꯅꯪ ꯀꯃꯥꯏ ꯆꯪꯕ꯭ꯔꯥ? ꯃꯣꯏꯅ ꯅꯪꯒꯤ ꯐꯣꯟꯁꯨ ꯀꯗꯥꯏ ꯊꯝꯕ꯭ꯔꯥ? ꯑꯗꯨ ꯍꯥꯏꯌꯣ꯫ ꯅꯪꯒꯤ ꯐꯣꯟꯗꯣ ꯀꯗꯥꯏ ꯊꯝꯕ꯭ꯔꯥ? IDꯗꯣ ꯀꯗꯥꯏ ꯊꯝꯕ꯭ꯔꯥ? ꯑꯙꯥꯔ ꯀꯥꯔꯗ ꯀꯗꯥꯏ ꯊꯝꯕ꯭ꯔꯥ? ꯑꯙꯥꯔ ꯀꯥꯔꯗꯇꯣ ꯃꯣꯏꯅ ꯂꯧꯈ꯭ꯔꯕꯅꯦ꯫ ꯀꯅꯥꯅ ꯂꯧꯕ? ꯑꯩꯈꯣꯏ ꯄꯩꯁꯥ ꯑꯥꯗ ꯂꯧꯕꯅꯦ꯫ ꯑꯣꯐꯤꯁꯥꯔꯅ꯫ ꯑꯥꯗ ꯂꯧꯕꯅꯦ꯫ ꯑꯣꯐꯤꯁꯥꯔꯗꯤ ꯀꯅꯥ? Army. Army. Army officer. ꯃꯃꯤꯡ ꯀꯔꯤꯔꯣ? ꯔꯥꯍꯨꯜ ꯈꯥꯟ꯫ ꯔꯥꯍꯨꯜ ꯈꯥꯟ꯫ ꯔꯥꯍꯨꯜ ꯈꯥꯟ꯫ ꯃꯥꯗꯨ ꯀꯗꯥꯏꯗ ꯂꯩꯕ? ꯀꯅꯥꯅꯣ? ꯑꯗꯨ ꯑꯥꯔꯃꯤ, ꯑꯥꯔꯃꯤꯗꯣ꯫ ꯑꯣꯐꯤꯁꯥꯔꯗꯣ꯫ ꯑꯣꯐꯤꯁꯥꯔ ꯁꯤꯗ ꯑꯃ ꯉꯁꯥꯏ ꯈꯥꯝꯕꯗ ꯆꯥꯎ ꯑꯃ ꯅꯞꯄꯗꯣ꯫ ꯁꯤꯗ ꯂꯩꯕꯀꯣ? ꯁꯤꯗ ꯂꯩꯕ? ꯃꯉꯣꯟꯗ ꯑꯙꯥꯔ ꯀꯥꯔꯗ ꯂꯧꯁꯦ꯫ ꯐꯣꯟꯅꯦ, ꯅꯪ ꯐꯣꯟ ꯒꯥꯔꯤꯗ ꯌꯥꯎꯕ꯭ꯔꯥ? ꯅꯪꯒꯤ ꯐꯣꯟꯗꯤ ꯑꯗꯨꯗꯤ ꯀꯗꯥꯏꯗ ꯂꯩꯕ? ꯀꯤꯄꯦꯗ ꯄꯥꯏ, ꯐꯣꯟꯗꯣ ꯌꯥꯗ꯭ꯔꯗꯤ ꯌꯨꯝꯗ ꯄꯤꯒꯅꯤ꯫ Korkha le le bo le ni ki tam ma ni. ꯃꯣꯏꯔꯥꯡꯒꯤ, ꯃꯣꯏꯔꯥꯡꯗꯒꯤ, ꯃꯣꯏꯔꯥꯡꯗꯒꯤ ꯁꯤꯗ ꯁꯨꯅꯨꯗ ꯀꯃꯥꯏ ꯆꯪꯕ ꯑꯗꯨꯗꯤ? ꯃꯈꯣꯏꯅ ꯁꯦꯔꯧ ꯆꯪꯁꯤ ꯍꯥꯏꯕ? ꯃꯤꯡꯅ ꯀꯩ? ꯑꯗꯨ ꯅꯪ ꯁꯤꯐꯥꯏꯗ ꯌꯥꯎꯕ꯭ꯔꯥ? ꯔꯥꯍꯨꯜ ꯈꯥꯟ꯫ ꯂꯩꯐꯝ CIDꯅꯦ꯫ ꯅꯪ CIDꯔꯣ? ꯅꯠꯇꯦ, ꯑꯩ ꯅꯠꯇꯦ꯫ ꯅꯪ ꯄꯥꯈꯠꯀꯅꯨ, ꯄꯥꯈꯠꯀꯅꯨ, ꯀꯩꯁꯨ ꯇꯧꯔꯣꯏ꯫ ꯑꯔꯥꯝꯕꯥꯏ ꯇꯦꯡꯒꯣꯜꯗ ꯌꯥꯎꯕ꯭ꯔꯥ? ꯂꯤꯈꯨꯟꯗ ꯌꯥꯎꯕ꯭ꯔꯥ? ꯍꯥ? ꯑꯔꯥꯝꯕꯥꯏ ꯇꯦꯡꯒꯣꯜꯗ ꯌꯥꯎꯕ꯭ꯔꯥ? ꯑꯩ ꯑꯝꯇ ꯌꯥꯎꯗꯦ ꯑꯗꯨꯝꯕ꯫ ꯍꯥꯏꯔꯣ꯫ ꯑꯗꯨꯗꯤ